ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓶꓻ ꓙꓳ ꓫꓱꓽ ꓙꓳ ꓥꓳ꓿ ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓕꓲ ꓑ ꓢꓯꓼ ꓓꓽ ꓪꓴꓸ ꓗꓪ ꓐꓹ ꓐ ꓪꓴ-ꓢ ꓣꓱꓽ ꓛꓰ ꓔꓯ ꓮꓽ ꓘꓶꓸ ꓐꓰ ꓫꓸ ꓟꓳ ꓟ ꓥ ꓡꓳ꓿ ꓠꓬꓲ ꓟꓲ ꓠꓯꓼ ꓝꓮꓲ ꓕꓲ ꓧꓪꓹ ꓪꓴ-ꓢ ꓐꓯ ꓘꓶ ꓐꓰ ꓙꓻ ꓡꓯꓽ ꓘꓳ ꓠꓹ ꓟ ꓬꓲ ꓙꓵꓹ ꓟꓶˍ ꓟ ꓑꓶꓸ ꓓꓴ ꓬꓲ ꓙꓵꓹ ꓖꓶ ꓡ ꓢꓴ ꓔꓯ ꓥ ꓟꓲ ꓫꓸ ꓟꓳ꓿ ꓠꓬꓲ ꓟꓲ ꓠꓯꓼ ꓣꓳ ꓕꓲ ꓡꓰ ꓐꓰ ꓓꓵꓽ ꓙ ꓠꓲꓹ ꓫꓵˍ ꓟ ꓬꓲ ꓕꓲ ꓟꓳꓻ ꓠꓬ ꓝꓴꓲ ꓐꓯˍ ꓟ ꓥ ꓡꓳ꓿ ꓟꓸ ꓟꓲ ꓝꓲ 12 ꓝꓲ ꓤ ꓠꓬꓲ ꓫꓵˍ ꓡꓳ꓿ ꓣꓳ-ꓟ ꯊꓳ ꓶ 5 ꓕꓱ 12 ꓝꓲ꓿ ꓖꓳ ꓡꓱ ꓠꓬꓲ ꓝꓴꓲ ꓠꓬ ꓕꓲ ꓣꓳ ꓗꓪ ꓐꓰ ꓟꓲ ꓠꓯ ꓗꓪ ꓓꓵꓽ ꓡ ꓢꓲ ꓫꓵꓻˍ ꓟ ꓟꓲ ꓝꓴꓲ ꓗꓪ ꓐꓰ ꓓꓵꓽ ꓡ ꓟ ꓡꓰ ꓐꓰ ꓫꓵꓻˍ ꓟ ꓠꓬ ꓞꓳ ꓤ ꓮꓽ ꓙꓵ ꓔꓯ ꓤꓬꓼ ꓡ ꓡꓳ꓿ ꓮ ꓡꓲꓳ ꓐꓯ ꓠꓬ ꓮꓽ ꓙꓵ ꓢꓴ ꓝꓴꓲ ꓬꓰ ꓗꓷꓳ꓿ ꓝꓮꓲ ꓕꓲ ꓝꓲ ꓠꓯ ꓢꓲ ꓥꓳ꓿ ꓣꓳ-ꓟ ꯊꓳ ꓶ 3 ꓕꓱ 23 ꓝꓲ꓿ ꓮꓽ ꓙꓵ ꓢꓴ ꓠꓬ ꓝꓴꓲ ꓬꓰ ꓗꓷ ꓢꓲ ꓪꓴ-ꓢ ꓟꓬꓱ ꓓꓳꓽ ꓔꓯ ꓡꓯꓼ ꓟꓽ ꓛꓵ꓿ ꓣꓳ-ꓟ ꯊꓳ ꓶ 3 ꓕꓱ 10 ꓝꓲ ꓗꓪ ꓐꓰ 18 ꓝꓲ ꓗꓪ ꓛꓲ ꓠꓬꓲ ꓠꓬ ꓕꓯ ꓙꓲ-ꓫꓬ ꓢꓴ ꓕꓲ ꓣꓳˍ ꓟꓲ ꓟꓽ ꓙꓳ꓾ ꓕꓲ ꓣꓳˍ ꓟꓲ ꓟꓽ ꓙꓳ꓾ ꓜꓽ ꓜꓲꓼ ꓢꓴ ꓕꓲ ꓣꓳˍ ꓟꓲ ꓟꓽ ꓙꓳ꓾ ꓪꓴ-ꓢ ꓔꓯ ꓧꓪ ꓢꓴ ꓕꓲ ꓣꓳˍ ꓟꓲ ꓟꓽ ꓙꓳ꓿ ꓬꓲ ꓪꓽ ꓮꓽ ꓙꓵ ꓧꓹ ꓙꓰ ꓖꓴ ꓢꓲ ꓕꓲ ꓡꓰ ꓐꓰ ꓣꓱꓽ ꓟꓽ ꓬꓯꓼ ꓟ ꓒꓲꓼ ꓡꓳ꓿ ꓙꓲˍ ꓟ ꓬꓰ-ꓢꓴ ꓕꓲ ꓣꓳˍ ꓟꓲ ꓟꓽ ꓙꓳ꓾ ꓕꓲ ꓣꓳˍ ꓟꓲ ꓟꓽ ꓙꓳ꓿ ꓬꓲ ꓪꓽ ꓛꓳꓽ ꓒꓬꓱ ꓠꓬ ꓒꓴ ꓞꓹ ꓟ ꓡꓱꓽ ꓜꓴ ꓥ ꓡꓳ꓿ ꓬꓲ ꓪꓽ ꓡ ꓛꓱ ꓠꓬ ꓗꓶꓸˍ ꓟ ꓣꓱꓽˍ ꓡꓳ꓿ ꓬꓲ ꓪꓽ ꓟꓷꓽ ꓠꓷꓹ ꓗꓪ ꓓꓳꓼ ꓓꓯꓹ ꓡꓳ꓿ ꓝꓲ ꓓꓴ ꓒꓳ-ꓡꓳ ꓡꓰ ꓟꓸ ꓖꓶˍ ꓟ ꓗꓪ ꓙꓲˍ ꓟ ꓬꓰ-ꓢꓴ ꓕꓲ ꓣꓳˍ ꓟꓲ ꓟꓽ ꓙꓳ꓿ ꓙꓲ-ꓫꓬ ꓢꓴ ꓕꓲ ꓣꓳˍ ꓟꓲ ꓟꓽ ꓙꓳ꓿ ꓪꓴ-ꓢ ꓔꓯ ꓧꓪ ꓢꓴ ꓟꓽ ꓙꓳ꓿ ꓮꓽ ꓙꓵ ꓢꓴ ꓧꓹ ꓒꓬꓱ ꓬꓰ ꓢꓲ ꓠꓬꓲ ꓣꓱꓽ ꓟꓽ ꓬꓯꓼ ꓟ ꓞꓳ ꓤ ꓒꓲꓼ ꓡꓳ ꓐꓰ ꓐꓯ ꓔ ꓡꓳ꓿ ꓓꓵꓽ ꓙ ꓚꓱꓹ ꓮꓽ ꓙꓵ ꓥ ꓟꓲ ꓟꓽ ꓙꓲ ꓟ ꓡꓰ ꓥ ꓡꓳ ꓐꓰ ꓟꓸ ꓔ ꓡꓳ꓿ ꓖꓳ ꓡꓱ ꓠꓬꓲ ꓝꓴꓲ ꓐꓯˍ ꓟ ꓠꓬ ꓥ ꓟꓲ ꓠꓯ ꓞꓳ ꓤ ꓐꓴ ꓗꓪ ꓤꓯꓼ ꓡ ꓟ ꓥ ꓡꓳ꓿ ꓟꓲ ꓠꓯ ꓞꓳ ꓤ ꓐꓴ ꓗꓳ ꓡꓳ ꓗꓪ ꓠꓬꓲ ꓮ ꓡꓲ ꓐꓯ ꓢꓲ ꓝꓴꓲ ꓕꓱ ꓟ ꓤꓯꓼ ꓡ ꓡꓳ ꓐꓰ ꓝꓮꓲ ꓕꓲ ꓧꓪꓹ ꓓꓵꓽ ꓙ ꓠꓬꓲ ꓗꓷ ꓕꓯ ꓬꓲ ꓚꓰ ꓬꓲ ꓪꓴꓸ ꓕꓳ ꓶ 2 ꓕꓱ 15 ꓝꓲꓸ ꓗꓪ ꓐꓰ 17 ꓝꓲꓸ ꓗꓪ ꓛꓲ ꓵ ꓗꓷ ꓕꓯ ꓕꓽ ꓜꓽ ꓐꓯˍ ꓟ ꓢꓲ ꓢꓲꓽ ꓔꓯ ꓜꓽ ꓗꓷ ꓟ ꓑꓶꓸ ꓓꓴ ꓝꓴꓲ ꓒꓲꓼ ꓡ ꓟ ꓥ ꓡꓳ꓿ ꓮ ꓓꓯꓽ ꓐꓰ ꓬꓲ ꓪꓽ ꓔꓯ ꓗꓹ ꓛꓲˍ ꓟ ꓬꓲ ꓓꓰ ꓐꓱ ꓗꓪ ꓔꓬ ꓝꓲˍ ꓓꓳ ꓥ ꓟꓲ ꓬꓲ ꓪꓽ ꓔꓯ ꓠꓬꓲ ꓗꓶꓸ ꓜꓽ ꓗꓶꓸ ꓖꓶ ꓡ ꓟ ꓩꓴ ꓑꓶꓸ ꓓꓴ ꓬꓲ ꓪꓽ ꓥ ꓟꓲ ꓕꓽ ꓬꓰ ꓐꓯˍ ꓟ ꓔꓯ ꓬꓰ ꓗꓳ꓾ ꓕꓽ ꓜꓽ ꓐꓯˍ ꓟ ꓔꓯ ꓜꓽ ꓗꓳ꓾ ꓕꓽ ꓫꓱꓹ ꓐꓯˍ ꓟ ꓔꓯ ꓫꓱꓹ ꓗꓳ꓿ ꓠꓴ ꓪꓽ ꓕꓱ ꓟ ꓜꓽ ꓕꓲ ꓠꓬꓲ ꓠꓬ ꓫꓱꓹ ꓥꓳ ꓐꓰ ꓬꓰ ꓗꓳ ꓗꓪ ꓪꓴ-ꓢ ꓡꓰ ꓐꓯ ꓔ ꓟ ꓙꓳˍ ꓡꓳ꓿ ꓖꓳ ꓡꓱ ꓥ ꓟꓲ ꓬꓲ ꓪꓽ ꓖꓳ ꓟ ꓔꓯ ꓟꓲ ꓡꓲ ꓖꓶ ꓢꓲ ꓜꓽ ꓗꓷ ꓓꓳ ꓗꓷ ꓟ ꓕꓲ ꓡꓰ ꓠꓬ ꓜꓽ ꓗꓷ ꓟ ꓕꓲ ꓡꓰ ꓠꓬ ꓬꓲ ꓪꓽ ꓠꓬ ꓕꓱ ꓡꓱ ꓝꓴꓲ ꓠꓯꓸꓼ ꓗꓪ ꓓꓵꓽ ꓡꓰ ꓢꓲ ꓠꓬꓲ ꓫꓵꓻ ꓝꓴꓲ ꓙꓳ ꓡꓰˍ ꓟ ꓗꓪ ꓐꓰ ꓬꓲ ꓪꓽ ꓠꓬ ꓚꓲ ꓛꓬ ꓖꓶ ꓚꓲ ꓛꓬ ꓮꓸ ꓫꓵ ꓥ ꓟ ꓔꓯ ꓢꓷꓸ ꓡꓰˍ ꓡꓳ꓿ ꓬꓲ ꓪꓽ ꓢꓷꓸ ꓠꓲꓸ ꓟꓬ ꓢꓶꓽ ꓒꓴ ꓡ ꓟ ꓑꓶꓸ ꓓꓴ ꓬꓲ ꓪꓽ ꓙꓬ ꓡꓯꓼ ꓐ ꓓꓰꓽ ꓗꓷ ꓡꓰ ꓟ ꓔꓯ ꓠꓬ ꓬꓲ ꓪꓽ ꓢꓷꓸ ꓕꓯ ꓪꓴ-ꓢ ꓔꓯ ꓐꓰ ꓬꓲ ꓪꓽ ꓛꓰꓹ ꓑꓬꓼ ꓠꓽ ꓗꓷ ꓡꓰˍ ꓡꓳ꓿ ꓝꓴꓲ ꓙꓳ ꓡ ꓕꓯ ꓪꓴ-ꓢ ꓔꓯ ꓐꓰ ꓛꓰꓹ ꓑꓬꓼ ꓡꓰ ꓠꓽ ꓗꓷ ꓡꓰˍ ꓡꓳ꓿ ꓖꓳ ꓟ ꓑꓶꓸ ꓓꓴ ꓪꓴ-ꓢ ꓡꓰ ꓬꓲ ꓪꓽ ꓔꓯ ꓠꓬꓲ ꓠꓴ ꓪꓽ ꓠꓬ ꓥꓪ ꓡꓰ ꓐꓯ ꓔ ꓟ ꓢꓲ ꓢꓲꓽ ꓖꓳ ꓟ ꓜꓽ ꓗꓷ ꓒꓬꓱꓼ ꓐꓯ ꓠꓬ ꓥꓳ ꓩꓴ ꓡꓰ ꓗꓶꓸ ꓖꓶ ꓜꓽ ꓡ ꓢꓲ ꓜꓽ ꓗꓷ ꓐꓯ ꓢꓲ ꓠꓬꓲ ꓬꓲ ꓪꓽ ꓐꓰ ꓮꓸ ꓓꓯ ꓠꓬ ꓬꓲ ꓧꓳꓽ ꓗꓪ ꓔꓯ ꓖꓳ ꓡꓱ ꓐꓯ ꓖꓶˍ ꓡꓳ꓿ ꓖꓳ ꓡꓱ ꓠꓬ ꓪꓴ-ꓢ ꓡꓰ ꓬꓲ ꓪꓽ ꓔꓯ ꓠꓬꓲ ꓐꓯˍ ꓟ ꓠꓬ ꓩꓴ ꓔꓯ ꓮꓸ ꓘꓶꓸ ꓕꓯ ꓕꓼ ꓡꓳ꓿ ꓬꓲ ꓚꓰ ꓬꓲ ꓪꓴꓸ ꓕꓳ ꓶ 3 ꓕꓱ 14 ꓝꓲꓸ ꓗꓪ ꓩꓴ ꓔꓯ ꓕꓼ ꓡꓳ꓿ ꓠꓴ ꓠꓬ ꓕꓱ ꓡꓱ ꓮꓸ ꓓꓯ ꓐꓰ ꓬꓲ ꓪꓽ ꓔꓯ ꓠꓬꓲ ꓗꓶꓸ ꓖꓶ ꓜꓽ ꓗꓷ ꓟ ꓑꓶꓸ ꓓꓴ ꓬꓲ ꓠꓬ ꓬꓲ ꓐꓱ ꓶ ꓝꓴꓲ ꓠꓬ ꓮꓸ ꓫꓵ ꓥ ꓡꓳ ꓐꓯ ꓠꓬ ꓬꓲ ꓐꓱ ꓶ ꓠꓬ ꓟꓲ ꓠꓯ ꓗꓪ ꓐꓰ ꓙ ꓖꓴ ꓫꓵꓽ ꓠ ꓗꓹ ꓥꓳ꓾ ꓟꓲ ꓠꓯ ꓐꓵꓽ ꓙꓽ ꓠ ꓗꓹ ꓥꓳ꓿ ꓝꓮꓲ ꓠꓬ ꓤ ꓟꓶ ꓤ ꓬꓲ ꓫꓵꓸ ꓡꓰ ꓐꓰ ꓬꓲ ꓠꓬ ꓞꓳ ꓙꓳ ꓡꓯꓽ ꓘꓳˍ ꓥꓳ꓿ ꓤ ꓟꓶ ꓤ ꓡꓰ ꓔꓱꓹ ꓔ ꓟ ꓞꓳ ꓤ ꓥ ꓕ ꓑꓳꓸ ꓗꓪ ꓐꓰ ꓬꓲ ꓔꓯ ꓠꓬ ꓪꓴꓸ ꓓꓵ ꓗꓪ ꓦꓰꓼ ꓡ ꓥꓳ꓿ ꓝꓮꓲ ꓠꓬ ꓬꓲ ꓪꓽ ꓠꓬ ꓤ ꓟꓶ ꓤ ꓡꓰ ꓔꓱꓹ ꓔ ꓟ ꓬꓲ ꓫꓵꓸ ꓥ ꓕ ꓑꓳꓸ ꓔꓯ ꓠꓬꓲ ꓬꓲ ꓠꓬ ꓛꓲ ꓒꓯꓹ ꓗꓪ ꓠꓬꓲ ꓕꓳˍ ꓥꓳ꓿ ꓖꓳ ꓡꓱ ꓠꓬꓲ ꓤ ꓟꓶ ꓤ ꓬꓲ ꓫꓵꓸ ꓐꓰ ꓠꓬꓲ ꓩꓴ ꓠꓬ ꓮ ꓕꓯ ꓟꓲ ꓞꓳ ꓙꓳ ꓡꓯꓽ ꓘꓳ ꓢꓴ ꓒꓲꓼ ꓡ ꓢꓲ ꓠꓬꓲ ꓠꓴ ꓠꓬ ꓟꓲ ꓠꓯ ꓗꓪ ꓐꓰ ꓙ ꓖꓴ ꓫꓵꓽ ꓢꓴ ꓗꓷ ꓡꓰˍ ꓥꓳ꓿ ꓟꓲ ꓠꓯ ꓗꓪ ꓐꓰ ꓫꓳꓼ ꓢꓴ ꓗꓷ ꓡꓰˍ ꓥꓳ꓿ ꓬꓲ ꓪꓴꓸ ꓠꓬ ꓔ ꓔꓳꓹ ꓔꓳꓹ ꓡꓰ ꓬꓲ ꓙ ꓖꓴ ꓫꓵꓽˍ ꓡꓳ꓿ ꓖꓳ ꓡꓱ ꓥ ꓟꓲ ꓟꓲ ꓠꓯ ꓗꓪ ꓐꓰ ꓫꓵꓽ ꓠ ꓗꓷ ꓡꓰ ꓠꓹ ꓟ ꓬꓲ ꓔꓯ ꓠꓬꓲ ꓕꓱ ꓡꓱ ꓫꓵꓽ ꓝꓴꓲ ꓖꓶ ꓢꓲ ꓠꓬꓲ ꓙꓱꓽ ꓘꓶꓽ ꓖꓶ ꓗꓷ ꓟ ꓥ ꓡꓳ꓿ ꓝꓮꓲ ꓠꓬ 3 ꓕꓱ ꓟ 16 ꓝꓲꓸ ꓗꓪ ꓤ ꓟꓶ ꓤ ꓔꓯ ꓝꓴꓲ ꓖꓶˍ ꓟ ꓙꓱꓽˍ ꓟ ꓠꓬ ꓮ ꓟꓶ ꓬꓲ ꓓꓰ ꓐꓱ ꓗꓪ ꓔꓬ ꓟ ꓦꓬꓼ ꓠꓬꓲ ꓗꓪ ꓠꓬ ꓬꓲ ꓗꓹ ꓛꓲ ꓛꓲ ꓡꓰ ꓬꓲ ꓔꓬ ꓡꓳ꓿ ꓮꓸ ꓫꓵ ꓡꓰ ꓓꓵꓽ ꓙꓽ ꓟꓽ ꓛꓲ ꓠꓯ ꓟꓶ ꓘꓶ ꓜꓽ ꓟꓯꓼ ꓠꓯ ꓜꓽ ꓬꓲ ꓓꓵꓽ ꓙꓽ ꓟꓽ ꓛꓲ꓿ ꓖꓳ ꓡꓱ ꓥ ꓟꓲ ꓬꓲ ꓠꓬ ꓪꓴ-ꓢ ꓡꓰ ꓬꓲ ꓔꓯ ꓠꓬꓲ ꓕꓽ ꓜꓽ ꓐꓯˍ ꓟ ꓢꓲ ꓢꓲ ꓔꓯ ꓜꓽ ꓪ ꓡꓰ ꓟ ꓑꓶꓸ ꓓꓴ ꓠꓬ ꓬꓲ ꓔꓯ ꓙꓱꓽˍ ꓟ ꓠꓬ ꓦꓵꓻ ꓠ ꓜꓲꓽ ꓠ ꓗꓷ ꓡꓰˍ ꓡꓳ꓿ ꓤ ꓦꓵꓻ ꓠꓬꓲ ꓦꓵꓻ ꓠ ꓗꓷ ꓡꓰˍ ꓡꓳ꓿ ꓬꓲ ꓢꓲ ꓒꓽ ꓡꓰ ꓙꓵꓽˍ ꓟ ꓔꓯ ꓬꓲ ꓞꓳ ꓠꓽ ꓗꓷ ꓡꓰˍ ꓡꓳ꓿ ꓕꓱ ꓟ ꓠꓬ ꓠꓬꓲꓸ ꓠꓬꓲ ꓗꓪ ꓛꓲ ꓣꓳ ꓤ ꓟꓶ ꓤ ꓐꓴ ꓕꓱ ꓡꓱ ꓫꓵꓽ ꓦꓵ ꓠ ꓜꓲꓽ ꓔꓬ ꓟ ꓕꓱ ꓟ ꓠꓬ ꓪꓴ-ꓢ ꓡꓰ ꓙꓱꓽ ꓔ ꓟ ꓙꓱꓽ ꓘꓶꓽ ꓑꓶꓸ ꓓꓴ ꓝꓴꓲ ꓑꓶꓸ ꓓꓴ ꓥ ꓡꓳ꓿ ꓝꓮꓲ ꓠꓬ 3 ꓕꓱ ꓟ 17 ꓝꓲꓸ ꓗꓪ ꓬꓲ ꓚꓰ ꓬꓲ ꓪꓴꓸ 3 ꓕꓱ ꓟ 17 ꓝꓲꓸ ꓗꓪ ꓥ ꓟꓲ ꓞꓳ ꓑ ꓤ ꓔꓯ ꓝꓴꓲ ꓖꓶˍ ꓟ ꓙꓱꓽˍ ꓟ ꓠꓬ ꓠꓴ ꓠꓬ ꓤ ꓟꓶ ꓤ ꓐꓯ ꓘꓶ ꓠ ꓡꓳꓸ ꓢꓲ ꓠꓬꓲ ꓒꓴ ꓐꓯ ꓘꓶ ꓠ ꓡꓳꓸ ꓢꓲ ꓠꓬꓲ ꓕꓽ ꓜꓽ ꓐꓯˍ ꓟ ꓢꓲ ꓢꓲ ꓜꓽ ꓗꓷ ꓟ ꓑꓶꓸ ꓓꓴ ꓠꓴ ꓠꓬ ꓪꓴꓸ ꓓꓵ ꓗꓪ ꓐꓰ ꓝꓴꓲ ꓚꓱꓸ ꓖꓳ ꓟ ꓓꓳ ꓢꓲ ꓠꓬꓲ ꓛꓲ ꓒ ꓟ ꓗꓪ ꓛꓲ ꓝꓴꓲ ꓓꓳ ꓢꓲ ꓠꓬꓲ ꓠꓴ ꓠꓬ ꓣꓱꓽ ꓙ ꓠ ꓗꓹ ꓥꓳ꓿ ꓖꓳ ꓡꓱ ꓠꓬ ꓬꓲ ꓓꓰ ꓐꓱ ꓗꓪ ꓐꓰ ꓓꓳ ꓬꓲ ꓢꓲ ꓠꓬꓲ ꓞꓳ ꓘꓶꓸ ꓟꓳ ꓘꓶꓸ ꓐꓰ ꓠꓴ ꓟꓳ ꓡꓯꓽ ꓘꓳˍ ꓥꓳ꓿ ꓕꓱ ꓗꓪ ꓠꓴ ꓠꓬ ꓪꓳꓽ ꓫꓱ ꓫꓱ ꓢꓲ ꓠꓬꓲ ꓦꓲ ꓢꓲ ꓟ ꓔꓯ ꓠꓴ ꓡꓰ ꓧꓳꓽ ꓪꓴꓸ ꓟꓴ ꓢꓲ ꓠꓬꓲ ꓧꓪ ꓖꓶ ꓤ ꓧꓪ ꓖꓶ ꓓꓳ ꓠ ꓗꓹ ꓥꓳ ꓐꓰ ꓮ ꓘꓶ ꓚꓲ ꓶꓻ ꓶˍ ꓟꓲ ꓦꓲ ꓘꓴꓽ ꓔꓯ ꓧꓳꓽ ꓪꓴꓸ ꓟꓴ ꓢꓴ ꓬꓰ ꓠ ꓗꓹ ꓥꓳ ꓐꓯ ꓢꓲ ꓪꓴ-ꓢ ꓡꓰ ꓙꓱꓽ ꓔ ꓟ ꓑꓶꓸ ꓓꓴ ꓠꓬꓲꓸ ꓠꓬꓲ ꓗꓪ ꓛꓲ ꓞꓳ ꓑ ꓤ ꓐꓴ ꓠꓬ ꓦꓲ ꓘꓴꓽ ꓪꓴꓸ ꓓꓵ ꓬꓰ ꓢꓲ ꓠꓬꓲ ꓫꓸ ꓥ ꓟꓲ ꓗꓹ ꓛꓲˍ ꓥ ꓟꓲ ꓦꓲ ꓘꓴꓽ ꓔꓯ ꓬꓲ ꓝꓲꓸ ꓐꓰ ꓧꓪ ꓖꓶ ꓤ ꓠꓹ ꓟ ꓐꓱ ꓶ ꓪꓴ-ꓢ ꓡꓰ ꓙꓱꓽ ꓗꓷ ꓟ ꓑꓶꓸ ꓓꓴ ꓠꓬꓲꓸ ꓠꓬꓲ ꓗꓪ ꓛꓲ ꓙꓱꓽ ꓗꓷ ꓕꓱ ꓟ ꓔꓯ ꓠꓬꓲ ꓶꓻ ꓡꓲ ꓝꓲˍ ꓟ ꓥ ꓡꓳ꓿ ꓖꓳ ꓡꓱ ꓠꓬꓲ ꓬꓲ ꓪꓽ ꓠꓬꓲꓽ ꓣꓳ ꓔꓯ ꓐꓯ ꓔ ꓟ ꓠꓬ ꓢꓲ ꓢꓲ ꓕꓱ ꓟ ꓜꓽ ꓗꓷ ꓕꓲ ꓠꓬꓲ ꓠꓬ ꓠꓴ ꓪꓽ ꓠꓬꓲꓽ ꓣꓳ ꓠꓬ ꓫꓵꓻ ꓠ ꓗꓹ ꓡꓳ ꓐꓰ ꓐꓯ ꓔ ꓡꓳ꓿ ꓖꓳ ꓟ ꓑꓶꓸ ꓓꓴ ꓬꓲ ꓪꓽ ꓠꓬꓲꓽ ꓣꓳ ꓠꓬ ꓕꓱ ꓡꓱ ꓐꓰ ꓪꓴ-ꓢ ꓡꓰ ꓬꓲ ꓪꓽ ꓔꓯ ꓝꓮꓲ ꓕꓲ ꓧꓪꓹ 3 ꓕꓱ 19 ꓝꓲꓸ ꓗꓪ ꓠꓬ ꓟꓲ ꓠꓯ ꓗꓪ ꓠꓴ ꓪꓽ ꓝꓮꓲ ꓕꓲ ꓧꓪꓹ ꓚꓱꓹ ꓬꓲꓼ ꓙꓰ ꓠ ꓗꓹ ꓥꓳ꓿ ꓠꓴ ꓪꓽ ꓠꓬ ꓫꓵꓻ ꓠ ꓗꓹ ꓡꓳ꓿ ꓟꓲ ꓠꓯ ꓗꓪ ꓐꓰ ꓑꓵꓹ ꓔ ꓟ ꓥ ꓟ ꓑꓶꓸ ꓓꓴ ꓟꓲ ꓠꓯ ꓗꓪ ꓝꓮꓲ ꓕꓲ ꓧꓪꓹ ꓠꓴ ꓪꓽ ꓠꓬ ꓚꓱꓹ ꓬꓲꓼ ꓙꓰ ꓠꓹ ꓟ ꓕꓱ ꓟ ꓠꓬ ꓫꓵꓻ ꓟ ꓔꓯ ꓐꓯ ꓟ ꓥ ꓡꓳ꓿ ꓠꓴ ꓪꓽ ꓠꓬ ꓫꓵꓻ ꓠ ꓗꓹ ꓡꓳ ꓐꓰ ꓬꓲ ꓪꓽ ꓔꓯ ꓠꓬꓲ ꓐꓯ ꓔ ꓟ ꓥ ꓡꓳ꓿ ꓖꓳ ꓟ ꓑꓶꓸ ꓓꓴ ꓬꓲ ꓪꓽ ꓔꓯ ꓠꓬꓲ ꓬꓲ ꓓꓰ ꓐꓱ ꓗꓪ ꓐꓰ ꓖꓼ ꓓꓳ ꓗꓷ ꓡꓳ꓿ 3 ꓕꓱ ꓟ 22 ꓝꓲꓸ ꓗꓪ ꓬꓲ ꓪꓽ ꓔꓯ ꓬꓲ ꓓꓰ ꓐꓱ ꓗꓪ ꓐꓰ ꓖꓼ ꓓꓳ ꓗꓷꓳ꓿ ꓗꓹ ꓛꓲˍ ꓟ ꓗꓪ ꓐꓰ ꓬꓲ ꓪꓽ ꓖꓼ ꓓꓳ ꓗꓷꓳ꓿ ꓬꓲ ꓪꓽ ꓔꓯ ꓖꓼ ꓓꓳ ꓗꓷꓳ꓿ ꓟꓽ ꓖꓼ ꓓꓳ ꓢꓲꓽ ꓟ ꓕꓲ ꓑꓹ ꓤ ꓗꓪ ꓠꓬ ꓬꓲ ꓪꓽ ꓔꓯ ꓠꓬꓲ ꓫꓸ ꓔꓳ ꓓꓴ ꓔꓯ ꓠꓬꓲ ꓙꓱꓽ ꓤ ꓕꓲ ꓘꓹ ꓢꓰꓽ ꓢꓲ ꓠꓬꓲ ꓬꓲ ꓪꓽ ꓠꓬꓲꓽ ꓣꓳ ꓔꓯ ꓠꓬꓲ ꓧꓪꓽ ꓙꓲ ꓐꓱ ꓞꓶꓽ ꓫꓬꓹ ꓖꓶ ꓢꓲ ꓠꓬꓲ ꓬꓲ ꓪꓽ ꓠꓬꓲꓽ ꓣꓳ ꓔꓯ ꓬꓲ ꓓꓰ ꓐꓱ ꓗꓪ ꓐꓰ ꓓꓳ ꓬꓲꓼ ꓙ ꓡꓳ꓿ ꓬꓲ ꓓꓰ ꓐꓱ ꓗꓪ ꓐꓰ ꓓꓳ ꓬꓰ ꓕꓲ ꓠꓬꓲ ꓗꓪ ꓐꓰ ꓫꓵꓽ ꓙ ꓖꓴ ꓔꓯ ꓬꓲ ꓪꓽ ꓫꓵꓽ ꓠ ꓗꓹ ꓡꓳ꓿ ꓢꓲ ꓒꓽ ꓬꓰ-ꓢꓴ ꓟ-ꓕꓯ ꓔꓶꓸ ꓢꓲꓽ ꓟ ꓠꓬꓲꓽ ꓗꓴꓸ ꓚ ꓗꓪ ꓕꓲ ꓫꓵꓽ ꓕꓱ ꓟ ꓧꓳꓸ ꓢꓲ ꓠꓬꓲ ꓙꓱꓽ ꓤ ꓢꓰꓼ ꓢꓲ ꓠꓬꓲ ꓫꓵꓽ ꓧꓳꓸ ꓢꓲ ꓠꓬꓲ ꓡꓰ ꓪꓴ-ꓢ ꓐꓰ ꓙꓻ ꓡꓯꓽ ꓘꓳ ꓓꓻ ꓟ ꓥ ꓡꓳ꓿ ꓖꓳ ꓡꓱ ꓠꓬꓲ ꓫꓵꓽ ꓕꓱ ꓟ ꓠꓽ ꓗꓷ ꓟ ꓠꓬ ꓢꓲ ꓒꓽ ꓬꓰ-ꓢꓴ ꓫꓵꓻ ꓙ ꓢꓲ ꓠꓬꓲ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓫꓵꓻ ꓙ ꓟ ꓕꓲ ꓠꓬꓲ ꓗꓪ ꓐꓰ ꓮꓽ ꓙꓵ ꓢꓴ ꓐꓱ ꓶ ꓝꓴꓲ ꓕꓱ ꓟ ꓔꓯ ꓬꓲ ꓡꓰ ꓟꓯꓻ ꓙ ꓗꓷ ꓟ ꓑꓶꓸ ꓓꓴ ꓫꓵꓽ ꓧꓳꓸ ꓟꓽ ꓛꓵ ꓗꓷ ꓡꓰ ꓟ ꓥ ꓡꓳ꓿ ꓖꓳ ꓡꓱ ꓠꓬꓲ ꓮꓸ ꓓꓯ ꓐꓰ ꓬꓲ ꓪꓽ ꓔꓯ ꓠꓬꓲ ꓬꓲ ꓪꓽ ꓔꓯ ꓬꓲ ꓓꓰ ꓐꓴ ꓗꓪ ꓐꓰ ꓖꓼ ꓓꓳ ꓗꓷ ꓗꓸ ꓠꓯꓸ ꓟꓴꓽ ꓗꓪ ꓝꓲ ꓓꓴ ꓐꓴ ꓠꓬ ꓬꓲ ꓓꓰ ꓐꓱ ꓚꓳ ꓡꓳ ꓡꓳ ꓗꓪ ꓡꓲ ꓒꓳꓹ ꓡꓲ ꓡꓯꓽ ꓘꓳ ꓠꓬꓲ ꓮꓸ ꓔꓳꓸ ꓮꓽ ꓚꓬꓼ ꓖꓳ ꓡꓱ ꓫꓵꓽ ꓔꓯꓹ ꓔ ꓢꓲ ꓠꓬꓲ ꓮꓽ ꓟ ꓡꓰ ꓓꓵꓽ ꓡ ꓟꓽ ꓓ꓿ ꓬꓲ ꓪꓽ ꓠꓬꓲ ꓣꓳ ꓝꓮꓲ ꓟꓽ ꓘꓴꓽ ꓓꓵꓽ ꓡ ꓠꓹ ꓟ ꓐꓱ ꓶ ꓟꓴꓽ ꓗꓪ ꓝꓲ ꓓꓴ ꓐꓴ ꓔꓯ ꓶꓻ ꓖꓶ ꓔ ꓢꓲ ꓠꓬꓲ ꓡꓳ ꓠꓬꓹ ꓔꓬ ꓞꓲ ꓡꓳ ꓐꓰ ꓢꓲ ꓫꓬ ꓕꓳ ꓗꓪ ꓐꓳ ꓔ ꓡꓳ꓿ ꓖꓳ ꓡꓱ ꓠꓬꓲ ꓝꓴꓲ ꓐꓯˍ ꓟ ꓕꓱ ꓟ ꓠꓬ ꓬꓲ ꓐꓯˍ ꓟ ꓟꓽ ꓬꓰ ꓗꓷ ꓠꓬ ꓝꓴꓲ ꓕꓽ ꓬꓰ ꓐꓯˍ ꓟ ꓬꓰ ꓗꓷ ꓠꓬ ꓝꓴꓲ ꓕꓱ ꓡꓱ ꓠꓬꓲ ꓫꓵꓽ ꓙꓳˍ ꓟ ꓔꓯ ꓡꓳ ꓟ ꓡꓳ꓿ ꓖꓳ ꓡꓱ ꓠꓬꓲ ꓮꓸ ꓓꓯ ꓐꓰ ꓬꓲ ꓪꓽ ꓗꓪ ꓐꓰ ꓝꓸ ꓩꓴ ꓡ ꓢꓲ ꓠꓬꓲ ꓕꓽ ꓬꓰ ꓐꓯˍ ꓟ ꓔꓯ ꓠꓬꓲ ꓬꓲ ꓪꓽ ꓬꓰ ꓗꓷ ꓟ ꓑꓶꓸ ꓓꓴ ꓟꓲ ꓠꓯ ꓞꓳ ꓤ ꓐꓴ ꓠꓬꓲꓸ ꓠꓬꓲ ꓗꓪ ꓛꓲ ꓝꓴꓲ ꓠꓯꓸꓼ ꓗꓪ ꓠꓬꓲ ꓶꓻ ꓞꓹ ꓟ ꓥ ꓡꓳ ꓐꓰ ꓡꓳ ꓟ ꓡꓳ ꓥ꓿ ꓖꓳ ꓡꓱ ꓠꓬꓲ ꓮꓽ ꓟ ꓟꓲ ꓠꓬꓲꓸ ꓠꓬꓲ ꓗꓪ ꓛꓲ ꓥ ꓟꓲ ꓙꓲ ꓫꓬ ꓟ ꓞꓳ ꓤ ꓟꓽ ꓙꓳ꓾ ꓟꓽ ꓙꓲ ꓟ ꓞꓳ ꓤ ꓡꓰ ꓐꓲ ꓞꓹ ꓟ ꓥ ꓡꓳ꓿ ꓪꓴ-ꓢ ꓔꓯ ꓐꓰ ꓧꓹ ꓙꓳ꓾ ꓪꓴ-ꓢ ꓔꓯ ꓧꓪ ꓢꓴ ꓟꓽ ꓙꓳ꓾ ꓣꓱꓽ ꓟꓽ ꓬꓯꓼ ꓟ ꓞꓳ ꓤ ꓒꓲꓼ ꓡꓳ ꓐꓰ ꓝꓴꓲ ꓕꓱ ꓟ ꓑꓶꓸ ꓓꓴ ꓣꓱꓽ ꓟꓽ ꓬꓯꓼ ꓟ ꓞꓳ ꓤ ꓒꓲꓼ ꓡ ꓡꓳ ꓐꓰ ꓟꓸ ꓖꓶ ꓔ ꓡꓳ꓿ ꓝꓲ ꓠꓬ ꓢꓲ ꓠ ꓪꓽ ꓚꓲ ꓗꓪ ꓥ ꓟꓲ ꓬꓲ ꓧꓳꓽ ꓧꓪ ꓪꓴ-ꓢ ꓡꓰ ꓙꓵꓽ ꓗ ꓞꓲ ꓫꓵꓽ ꓕꓱ ꓡꓱ ꓐꓰ ꓖꓶ ꓔ ꓟ ꓥ ꓡꓳ꓿ ꓜꓲꓽ ꓗ ꓕꓱ ꓟ ꓔꓯ ꓠꓬꓲ ꓞꓳ ꓤ ꓥ ꓕ ꓑꓳꓸ ꓞꓳ ꓫꓵꓽ ꓠ ꓗꓹ ꓡꓳ꓿ ꓪꓴ-ꓢ ꓐꓰ ꓗꓴꓸ ꓙꓲꓽ ꓙꓳˍ ꓟ ꓙꓳˍ ꓡꓳ꓿ ꓝꓲ ꓠꓬ ꓞꓳ ꓤ ꓐꓰ ꓗꓴꓸ ꓙꓲꓽ ꓙꓳˍ ꓟ ꓕꓱ ꓡꓱ ꓙꓳˍ ꓟ ꓥ ꓡꓳ꓿ ꓖꓳ ꓡꓱ ꓠꓬꓲ ꓙꓵꓽ ꓗ ꓕꓱ ꓟ ꓠꓬ ꓮꓸ ꓫꓵ ꓥ ꓡꓳ ꓐꓯ ꓠꓬ ꓥꓪ ꓡꓰ ꓟꓽ ꓥ ꓠꓬ ꓢꓲ ꓟꓽ ꓙꓳ ꓥ꓾ ꓠꓱꓸ ꓐꓯ ꓪꓴ-ꓢ ꓙꓳ ꓟꓽ ꓓ ꓥ꓿ ꓥꓪ ꓥ ꓡꓳ ꓢꓲ ꓥ ꓡꓳ ꓐꓯ ꓢꓲ ꓠꓬꓲ ꓐꓬꓱꓽ ꓥ ꓠꓬꓲ ꓜꓰꓼ ꓟꓽ ꓓ ꓥ꓿ ꓝꓲ ꓠꓬ ꓐꓬꓱꓽ ꓖꓳ ꓟ ꓔꓯ ꓠꓬꓲ ꓢꓲ ꓖꓳ ꓟ ꓔꓯ ꓠꓬꓲ ꓠꓴ ꓪꓽ ꓪꓴꓽ ꓣꓱꓽ ꓟꓲ ꓣꓱꓽ ꓙ ꓟꓽ ꓓ꓾ ꓪꓴꓸ ꓓꓵ ꓟꓲ ꓕꓱ ꓟꓽ ꓓ ꓥ꓿ ꓥꓪ ꓟꓲ ꓔꓯ ꓠꓴ ꓪꓽ ꓮ ꓔꓳ ꓔꓳ ꓞꓲ ꓟꓽ ꓓ ꓥ꓿ ꓢꓲ ꓒꓽ ꓦꓬꓼ ꓠꓬꓲ ꓠꓽ ꓦꓬꓼ ꓠꓬꓲ ꓔꓯ ꓥ ꓟꓲ ꓠꓴ ꓪꓽ ꓠꓬ ꓒꓵꓽ ꓠ ꓗꓹ ꓡꓳ ꓐꓯ ꓢꓲ ꓠꓬꓲ ꓪꓴ-ꓢ ꓐꓰ ꓗꓴꓸ ꓙꓲꓽ ꓙꓳˍ ꓟ ꓕꓱ ꓡꓱ ꓐꓰ ꓒꓵꓽ ꓠ ꓗꓹ ꓡꓳ ꓐꓯˍ ꓟ ꓕꓱ ꓡꓱ ꓐꓰ ꓙꓵꓽ ꓗ ꓖꓶ ꓔ ꓡꓳ꓿ ꓝꓲ ꓖꓳ ꓟ ꓡꓰ ꓐꓰ ꓞꓳ ꓤ ꓕꓲ ꓒꓳꓹ ꓗꓪ ꓠꓬ 12 ꓝꓲꓸ ꓗꓪ ꓓꓳ ꓙꓰ ꓕꓳ ꓶ 12 ꓝꓲꓸ ꓗꓪ ꓠꓬ 2 ꓝꓲꓸ ꓕꓱ 12 ꓝꓲꓸ ꓗꓪ ꓠꓬ ꓠꓴ ꓮꓽ ꓐ ꓐꓰ ꓮ ꓟ ꓔꓯ ꓒꓵꓽ ꓥ꓿ ꓡ ꓞꓳ ꓕꓽ ꓢꓰꓽ ꓢꓴ ꓤ ꓟꓶ ꓔꓯ ꓕꓽ ꓛꓬ ꓕꓽ ꓘꓴꓽ ꓕꓽ ꓠꓯ ꓠꓴ ꓠꓶꓽ ꓞꓳ ꓔꓲ ꓞꓳ ꓔꓯ ꓔꓳꓹ ꓢꓲ ꓠꓬꓲ ꓟꓽ ꓔꓱꓹ ꓟ ꓢꓲ ꓤ ꓟꓳ ꓤ ꓕꓽ ꓬꓰ ꓥ꓿ ꓕꓱ ꓡꓱ ꓐꓰ ꓙꓵꓽ ꓗ ꓞꓲ ꓙꓰ ꓕꓱ ꓡꓱ ꓐꓰ ꓖꓶ ꓔ ꓡꓳ꓿ ꓞꓳ ꓤ ꓐꓰ ꓗꓴꓸ ꓙꓲꓽ ꓙꓳ ꓢꓲ ꓠꓬꓲ ꓙꓵꓽ ꓗ ꓞꓲ ꓙꓰ ꓔꓯ ꓖꓶ ꓔ ꓟ ꓡꓳ ꓟ ꓡꓳ꓿ ꓕꓱ ꓟ ꓠꓯꓸꓼ ꓗꓪ ꓥ ꓝꓲ ꓕꓲ ꓧꓪ ꓫꓬꓹ ꓡꓴꓽ ꓔ ꓡꓳ꓿ ꓫꓬꓹ ꓢꓲ ꓠꓬꓲ ꓥ ꓮ ꓔꓯꓹ ꓢꓲ ꓕꓱ ꓡꓱ ꓐꓰ ꓬꓰ ꓔ ꓟ ꓠꓬ ꓥ ꓙꓵꓽ ꓗ ꓮꓽ ꓙꓵ ꓠꓬ ꓞꓳ ꓦꓬꓼ ꓠꓬꓲ ꓞꓲ ꓫꓬ ꓫꓵꓽ ꓕꓱ ꓡꓱ ꓐꓰ ꓫꓬꓹ ꓚꓰꓼ ꓔ ꓟ ꓥ ꓡꓳ꓿ ꓥ ꓖꓳ ꓡꓱ ꓠꓬ ꓞꓳ ꓫꓵꓽ ꓠꓹ ꓟ ꓞꓳ ꓫꓵꓽ ꓠ ꓗꓹ ꓡꓳ꓾ ꓬꓰ ꓠ ꓗꓹ ꓡꓳ꓾ ꓪꓴ-ꓢ ꓐꓰ ꓗꓴꓸ ꓙꓲꓽ ꓙꓳˍ ꓟ ꓐꓰ ꓗꓴꓸ ꓙꓲꓽ ꓙꓳ ꓢꓲ ꓠꓬꓲ ꓮ ꓟꓬ ꓫꓵꓽ ꓕꓱ ꓡꓱ ꓙꓳˍ ꓡꓳ꓿ ꓕꓱ ꓟ ꓠꓬ ꓮ ꓟꓬ ꓫꓵꓽ ꓙꓳˍ ꓐꓯ 248 ꓫꓵꓽ ꓪꓴ-ꓢ ꓐꓰ ꓗꓴꓸ ꓙꓲꓽ ꓙꓳˍ ꓟ ꓢꓲ ꓒꓽ ꓦꓬꓼ ꓠꓬꓲ ꓔꓯ ꓮ ꓡꓲ ꓐꓰ ꓒꓵꓽ ꓠꓹ ꓟ꓾ ꓮ ꓡꓲ ꓐꓰ ꓔꓲ ꓖꓶ ꓠꓹ ꓟ꓾ ꓮ ꓡꓲ ꓐꓰ ꓣꓱꓽ ꓙ ꓠꓹ ꓟ ꓮꓽ ꓙꓵ ꓜꓲ ꓜꓲ ꓟꓵ ꓟꓵ ꓠꓬꓲꓽ ꓦꓬꓼ ꓠꓲ ꓡꓲ ꓞꓲ ꓠꓬꓲꓽ ꓫꓵꓽ ꓙꓳˍ ꓡꓳ꓿ ꓖꓳ ꓟ ꓕꓱ ꓟ ꓬꓰ ꓟꓽ ꓓ꓾ ꓖꓳ ꓟ ꓬꓰ ꓟꓽ ꓓ꓾ ꓞꓳ ꓤ ꓐꓰ ꓗꓴꓸ ꓙꓲꓽ ꓙꓳ ꓢꓲ ꓠꓬꓲ ꓕꓱ ꓡꓱ ꓬꓰ ꓟꓽ ꓓ꓾ ꓕ ꓢꓯꓼ ꓡꓯꓽ ꓘꓳ꓾ ꓕ ꓐꓯ ꓡꓯꓽ ꓘꓳ꓾ ꓕ ꓢꓴ ꓡꓯꓽ ꓘꓳ ꓥ꓿ ꓕꓱ ꓡꓱ ꓫꓵꓽ ꓠꓲꓹ ꓠꓵ ꓡꓯꓽ ꓘꓳ ꓠꓹ ꓟ ꓙ ꓖꓳ ꓐꓰ ꓗꓴꓸ ꓙꓲꓽ ꓙꓳ ꓢꓲ ꓠꓬꓲ ꓥ ꓟꓲ ꓥ꓿ ꓞꓳ ꓤ ꓐꓰ ꓗꓴꓸ ꓙꓲꓽ ꓙꓳˍ ꓟ ꓮꓽ ꓙꓵ ꓠꓬ 365 ꓫꓵꓽ꓾ ꓮꓽ ꓙꓵ ꓔ ꓗꓷ ꓕꓯ ꓠꓬ 613 ꓫꓵꓽ꓿ ꓕꓽ ꓬꓰ ꓐꓯˍ ꓟ ꓔꓯ ꓬꓰ ꓗꓷ ꓠꓬ ꓝꓴꓲ꓾ ꓬꓰ ꓐꓯˍ ꓟ ꓟꓽ ꓬꓰ ꓠꓬ ꓝꓴꓲ꓿ ꓖꓳ ꓡꓱ ꓠꓬꓲ ꓬ-ꓗꓴ ꓕꓳ ꓶ 4 ꓕꓱ ꓟ 17 ꓝꓲꓸ ꓗꓪ ꓠꓬ ꓙꓲˍ ꓟ ꓥ ꓟ ꓢꓲ ꓢꓲ ꓟꓽ ꓬꓰ ꓟ ꓠꓬ ꓬꓲ ꓐꓱ ꓶ ꓝꓴꓲ ꓥ ꓡꓳ ꓐꓯˍ ꓡꓳ꓿ ꓖꓳ ꓟ ꓑꓶꓸ ꓓꓴ ꓙꓲˍ ꓟ ꓥ ꓟ ꓢꓲ ꓢꓲ ꓟꓽ ꓬꓰ ꓟ ꓝꓴꓲ꓿ ꓖꓳ ꓟ ꓑꓶꓸ ꓓꓴ ꓕꓽ ꓬꓰ ꓐꓯˍ ꓟ ꓬꓰ ꓗꓷ ꓠꓬ ꓝꓴꓲ꓾ ꓬꓰ ꓐꓯˍ ꓟ ꓟꓽ ꓬꓰ ꓠꓬ ꓝꓴꓲ꓿ ꓕꓱ ꓡꓱ ꓐꓰ ꓥ ꓝꓴꓲ ꓥ ꓡꓳ ꓐꓯˍ ꓟ ꓔꓯ ꓠꓬꓲ ꓢꓲꓽ ꓫꓬ ꓕꓳ ꓶ ꓗꓪ ꓟꓳꓸ ꓖꓶ ꓔ ꓟ ꓔꓯ ꓡꓳꓸ ꓟ ꓡꓳ꓿ ꓖꓳ ꓡꓱ ꓠꓬꓲ ꓠꓬꓲꓸ ꓠꓬꓲ ꓣꓳ ꓮꓽ ꓙꓵ ꓢꓴ ꓠꓬ ꓝꓴꓲ ꓙꓳ ꓢꓴ ꓥ ꓡꓳ꓿ ꓝꓴꓲ ꓟꓬꓱꓽ ꓬꓰ ꓗꓷ ꓢꓴ ꓡꓰ ꓥ ꓡꓳ꓿ ꓖꓳ ꓟ ꓑꓶꓸ ꓓꓴ ꓢꓲ ꓒꓽ ꓬꓰ-ꓢꓴ ꓠꓬ ꓣꓳ ꓐꓱ ꓶ ꓫꓵꓻ ꓙ ꓡꓳ ꓥ꓿ ꓣꓳ-ꓟ ꓕꓳ ꓶ 5 ꓕꓱ 8 ꓝꓲꓸ ꓗꓪ ꓣꓳ ꓝꓴꓲ ꓙꓳ ꓢꓴ ꓬꓰ ꓔꓬ ꓕꓯ ꓡꓰ ꓬꓰ-ꓢꓴ ꓠꓬ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓟ ꓗꓪ ꓐꓰ ꓣꓳ ꓠꓬ ꓪꓴ-ꓢ ꓐꓰ ꓧꓳꓹ ꓡꓰˍ ꓟ ꓥ ꓡꓳ꓿ ꓣꓳ ꓠꓬ ꓪꓴ-ꓢ ꓐꓰ ꓧꓳꓹ ꓡꓰ ꓠꓹ ꓟ ꓐꓱ ꓶ ꓠꓬ ꓢꓲ ꓒꓽ ꓬꓰ-ꓢꓴ ꓫꓵꓻ ꓙ ꓟ ꓗꓪ ꓐꓰ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓣꓳ ꓐꓱ ꓶ ꓫꓵꓻ ꓧꓳꓸ ꓗꓷ ꓟ ꓕꓲ ꓠꓬꓲ ꓗꓪ ꓐꓰ ꓣꓳ ꓠꓬ ꓪꓴ-ꓢ ꓐꓰ ꓧꓳꓹ ꓡꓰ ꓓꓻˍ ꓟ ꓞꓳ ꓤ ꓒꓲꓼ ꓡ ꓡꓳ꓿ ꓪꓴ-ꓢ ꓐꓰ ꓧꓳꓹ ꓡꓰ ꓗꓸ ꓠꓯꓸ ꓥ ꓟꓲ ꓣꓳ ꓧꓪꓸ ꓛꓲ ꓠꓹ ꓟ ꓙꓳˍ ꓡꓳ꓿ ꓖ-ꓡ-ꓕꓲ-ꓬ ꓕꓳ ꓶ ꓗꓪ꓾ ꓖ-ꓡ-ꓕꓲ-ꓬ ꓕꓳ ꓶ 5 ꓕꓱ 19 ꓝꓲꓸ ꓗꓪ ꓠꓬꓲ ꓣꓳ ꓠꓬꓲ ꓗꓷ ꓕꓯ ꓥ ꓣꓳ ꓟꓽ ꓬꓰ ꓠꓹ ꓟ ꓕꓱ ꓡꓱ ꓫꓵꓽ ꓮꓽ ꓟꓬꓹ ꓐꓳ ꓔ ꓟ ꓔꓯ ꓡꓳꓸ ꓟꓳˍ ꓡꓳ꓿ ꓕꓱ ꓟ ꓔꓯ ꓠꓬꓲ ꓣꓳ ꓠꓬ ꓥ ꓧꓪꓸ ꓛꓲ ꓢꓲ ꓠꓬꓲ꓾ ꓧꓪꓸ ꓛꓲ ꓢꓲ ꓠꓬꓲ ꓣꓳ ꓠꓬ ꓞꓳ ꓫꓱꓽ ꓠꓹ ꓟ ꓐꓱ ꓶ꓾ ꓞꓳ ꓫꓱꓽ ꓠꓹ ꓟ ꓐꓱ ꓶ ꓖ-ꓡ-ꓕꓲ-ꓬ 5 ꓕꓱ꓾ 5 ꓕꓱ ꓟ 19 ꓝꓲꓸ ꓗꓪ ꓐꓰ ꓵ ꓗꓷ ꓕꓯ ꓧꓪ ꓠꓲꓹ ꓡꓶꓽ ꓟꓬꓱꓽ ꓠꓽ ꓢꓲꓽ ꓢꓯꓼ ꓡꓰ ꓟꓳꓻ ꓞꓹ ꓢꓲ ꓕꓱ ꓟ ꓥ ꓡꓳ꓿ ꓟꓽ ꓢꓲꓽ ꓟꓽ ꓫꓬ ꓟ꓾ ꓟꓽ ꓫꓬ ꓟꓽ ꓖꓼ ꓟ꓾ ꓮꓸ ꓠꓲꓹ ꓙꓱꓽˍ ꓟ꓾ ꓠꓲꓽ ꓐꓲꓽ ꓪꓴꓸ ꓓꓵ ꓕꓱꓼˍ ꓟ꓾ ꓥ ꓟꓬꓱꓽ ꓬꓰˍ ꓟ꓾ ꓠꓲꓹ ꓚꓳ ꓡꓯꓽ ꓘꓳˍ ꓟ꓾ ꓢꓯꓼ ꓡꓯꓽ ꓘꓳˍ ꓟ꓾ ꓟꓬ ꓦꓯꓸˍ ꓟ꓾ ꓠꓲꓹ ꓟ ꓦꓶˍ ꓟ꓾ ꓐꓱꓻ ꓡꓯꓽ ꓘꓳˍ ꓟ꓾ ꓬꓲ ꓗꓪ ꓗꓪ ꓡꓰˍ ꓟ꓾ ꓬꓲ ꓧꓹ ꓧꓹ ꓙꓰˍ ꓟ꓾ ꓟꓬ ꓦꓯꓸˍ ꓟ꓾ ꓟꓬ ꓠꓯꓸˍ ꓟ꓾ ꓙꓲ ꓒꓶꓽ ꓬꓲꓼˍ ꓟ꓾ ꓡꓶ ꓖꓪ ꓡꓶꓽˍ ꓟ ꓕꓱ ꓡꓱ ꓫꓵꓽ ꓥ ꓡꓳ꓿ ꓕꓱ ꓟ ꓠꓬ ꓠꓴ ꓪꓽ ꓔꓯ ꓧꓶꓸ ꓕꓯ ꓡꓰ ꓢꓲꓽ ꓢꓲꓽ ꓡꓰ ꓐꓯ ꓖꓶˍ ꓟ ꓡꓰ ꓐꓰ ꓮ ꓟꓶˍ ꓟꓲ ꓠꓴ ꓪꓽ ꓔꓯ ꓢꓲꓽ ꓢꓲꓽ ꓡꓰ ꓐꓯ ꓖꓶˍ ꓢꓰꓽ ꓡꓳ꓿ ꓕꓱ ꓡꓱ ꓫꓵꓽ ꓬꓰ ꓢꓴ ꓠꓬ ꓪꓴ-ꓢ ꓗꓴꓷꓼ ꓟꓽ ꓟꓶ ꓐꓯ꓿ ꓖꓳ ꓡꓱ ꓠꓬꓲ ꓕꓱ ꓡꓱ ꓫꓵꓽ ꓟꓽ ꓙꓲ ꓟ ꓕꓱ ꓟ ꓮꓽ ꓙꓵ ꓔꓯ ꓠꓬꓲ ꓝꓲ ꓓꓴ ꓒꓳ-ꓡꓳ ꓡꓰ ꓐꓯˍ ꓡꓳ ꓥ꓿ 2 ꓕꓱ ꓟ ꓗꓪ ꓠꓬꓲ 12 ꓝꓲꓸ ꓗꓪ ꓥꓪ ꓝꓴꓲ ꓝꓴꓲ ꓣꓳˍ ꓟ ꓮꓽ ꓙꓵ ꓠꓬ ꓥꓪ ꓠꓬ ꓥ ꓮ ꓟꓶ ꓥꓪ ꓢꓯꓸ ꓔꓬ ꓟ ꓠꓬ ꓥꓪ ꓟꓽ ꓥ꓿ ꓧꓶꓸ ꓕꓯ ꓟ ꓡ ꓞꓳ ꓟꓬꓱꓽ ꓐꓳ ꓟ ꓠꓬ ꓢꓲ ꓒꓽ ꓬꓰ-ꓢꓴ ꓡꓯꓼ ꓐꓳ ꓔꓶꓸ ꓓꓴ ꓛꓲ ꓔꓲ ꓗꓪ ꓕꓯꓼ ꓔꓶꓸ ꓗꓷꓳ꓿ ꓢꓲ ꓒꓽ ꓬꓰ-ꓢꓴ ꓡꓰ ꓕꓲ ꓡꓰ ꓕꓯꓼ ꓔꓶꓸ ꓗꓷꓳ꓿ ꓖꓳ ꓡꓱ ꓠꓬꓲ ꓮ ꓟꓶ ꓢꓯꓸ ꓔꓬ ꓟ ꓠꓬ ꓥꓪ ꓟꓽ ꓥ꓿ ꓮ ꓟꓶ ꓥꓪ ꓢꓯꓸ ꓔꓬ ꓟ ꓠꓬ ꓢꓲ ꓒꓽ ꓬꓰ-ꓢꓴ ꓥꓪ ꓐꓱ ꓶ ꓫꓵꓻ ꓙ ꓢꓴ ꓬꓰ-ꓢꓴ ꓖꓳ ꓕꓲ ꓣꓳ ꓟ ꓥꓪ ꓠꓯꓸꓼ ꓗꓪ ꓢꓯꓸ ꓔꓬ ꓟ ꓥ ꓡꓳ ꓐꓰ ꓐꓯˍ ꓡꓳ꓿ ꓖꓳ ꓟ ꓑꓶꓸ ꓓꓴ ꓠꓬꓲꓸ ꓠꓬꓲ ꓣꓳ ꓧꓪ ꓛꓲ ꓠꓹ ꓟ ꓠꓬ ꓕꓽ ꓬꓰ ꓐꓯˍ ꓟ ꓬꓰ ꓗꓷ ꓠꓬ ꓝꓴꓲ꓾ ꓬꓰ ꓐꓯˍ ꓟ ꓟꓽ ꓬꓰ ꓠꓬ ꓝꓴꓲ ꓥ ꓡꓳ ꓐꓯˍ ꓡꓳ꓿ ꓖꓳ ꓡꓱ ꓠꓬ ꓕꓱ ꓡꓱ ꓫꓵꓽ ꓝꓴꓲ ꓗꓪ ꓐꓰ ꓡꓲꓹ ꓖꓶ ꓠꓹ ꓟ ꓐꓱ ꓶ ꓢꓲ ꓒꓽ ꓬꓰ-ꓢꓴ ꓠꓬ ꓣꓳ ꓐꓱ ꓶ ꓫꓵꓻ ꓙ ꓗꓷꓳ꓿ ꓣꓳ ꓐꓱ ꓶ ꓢꓯꓸ ꓬꓲꓼ ꓡꓳ꓿ ꓣꓳ ꓐꓱ ꓶ ꓟꓴꓽ ꓗꓪ ꓗꓴꓷꓼ ꓙꓽ ꓖꓶ ꓔꓬ ꓟ ꓑꓶꓸ ꓓꓴ ꓣꓳ ꓠꓬ ꓖꓳ ꓟ ꓔꓯ ꓥꓳ ꓡꓳ ꓢꓲ ꓠꓬꓲ ꓪꓴ-ꓢ ꓐꓰ ꓧꓳꓹ ꓡꓰ ꓠꓹ ꓟ ꓐꓱ ꓶ ꓖ-ꓡ-ꓕꓲ-ꓬ ꓕꓳ ꓶ 5 ꓕꓱ 19 ꓝꓲꓸ ꓐꓰ 20 ꓝꓲꓸ ꓗꓪ ꓐꓳ ꓔ ꓟ ꓟꓽ ꓙꓲ ꓟꓽ ꓜꓳ ꓟ ꓟꓽ ꓫꓬ ꓟꓽ ꓖꓶ ꓟ ꓕꓲ ꓫꓵꓽ ꓡꓰ ꓕꓲ ꓫꓵꓽ ꓥ꓿ ꓕꓱ ꓟ ꓮꓽ ꓙꓵ ꓔꓯ ꓠꓬ ꓡꓯꓼ ꓐꓳ ꓔꓶꓸ ꓓꓴ ꓗꓪ ꓕꓯꓼ ꓔꓶꓸ ꓗꓷ ꓠ ꓗꓹ ꓡꓳ꓿ ꓣꓳ ꓬꓲ ꓔꓬ ꓟ ꓙꓳ ꓐꓯ ꓡ꓿ ꓥ ꓠꓬ ꓕꓱ ꓡꓱ ꓫꓵꓽ ꓕꓲ ꓫꓵꓽ ꓫꓵꓽ ꓣꓳ ꓬꓲ ꓔꓬ ꓟ ꓙꓳ ꓐꓯ ꓡ꓿ ꓥ ꓠꓬ ꓬꓲꓼ ꓤ ꓠꓬꓲ ꓤ ꓟꓽ ꓧꓳꓹ ꓡꓯꓽ ꓘꓳ ꓟ ꓙꓳ ꓐꓯ ꓡ꓿ ꓥ ꓠꓬ ꓢꓴ ꓔꓯ ꓠꓬꓲ ꓠꓲꓹ ꓜꓳ ꓢꓴ ꓙꓳ ꓐꓯ ꓡ꓿ ꓥ ꓬꓲ ꓗꓪ ꓗꓪ ꓡꓰ ꓟ ꓗꓴ ꓓꓳ ꓢꓴ ꓬꓲ ꓗꓪ ꓗꓪ ꓡꓰ ꓟ ꓙꓳ ꓐꓯ ꓡ꓿ ꓥ ꓠꓬ ꓠꓲꓹ ꓜꓳ ꓡꓯꓽ ꓘꓳ ꓟ ꓙꓳ ꓐꓯ ꓡ꓿ ꓕꓱ ꓗꓪ ꓐꓳ ꓔ ꓟ ꓕꓲ ꓫꓵꓽ ꓡꓰ ꓕꓲ ꓫꓵꓽ ꓤ ꓔꓯ ꓥ ꓟꓲ ꓣꓳ ꓠꓬ ꓛꓬ ꓔꓬ ꓐꓯ ꓕꓯ ꓠꓬ ꓮ ꓟꓲ ꓢꓲ ꓒꓽ ꓬꓰ-ꓢꓴ ꓡꓯꓼ ꓐꓳ ꓔꓶꓸ ꓓꓴ ꓗꓪ ꓠꓬꓲ ꓣꓳ ꓠꓬ ꓕꓯꓼ ꓔꓶꓸ ꓗꓷ ꓢꓲ ꓠꓬꓲ ꓣꓴ ꓡ ꓡ ꓟꓽ ꓠꓳ꓿ ꓕꓯꓼ ꓔꓶꓸ ꓔ ꓗꓷ ꓠꓬ ꓣꓴ ꓡ ꓡ ꓟꓽ ꓠꓳ ꓥ꓿ ꓖꓳ ꓗꓪ ꓠꓴꓽ ꓞꓹ ꓥꓳ ꓖꓳ ꓟ ꓑꓶꓸ ꓓꓴ ꓮꓽ ꓙꓵ ꓖꓳ ꓗꓪ ꓠꓬꓲ ꓕꓯꓼ ꓔꓶꓸ ꓗꓷ ꓢꓲ ꓠꓬꓲ ꓠꓯ ꓮ ꓟꓶ ꓥꓪ ꓢꓯꓸ ꓔꓬ ꓟ ꓠꓬ ꓥꓪ ꓟꓽ ꓥꓳ ꓥ꓿ ꓥꓪ ꓕꓱ ꓕꓲ ꓣꓳ ꓟ ꓡ ꓞꓳ ꓡꓱ ꓟꓽ ꓥꓳ꓿ ꓥꓪ ꓠꓯꓸꓼ ꓗꓪ ꓠꓬ ꓥꓪ ꓐꓱ ꓶ ꓡꓯꓼ ꓐꓳ ꓔꓶꓸ ꓓꓴ ꓗꓪ ꓫꓵꓻ ꓙ ꓢꓴ ꓬꓰ-ꓢꓴ ꓢꓯꓸ ꓔꓬ ꓟ ꓗꓪ ꓐꓰ ꓥ꓿ ꓢꓲ ꓒꓽ ꓬꓰ-ꓢꓴ ꓝꓲ ꓓꓴ ꓒꓳ-ꓡꓳ ꓠꓬ ꓬꓲ ꓠꓬ ꓕꓱ ꓡꓱ ꓪꓴ-ꓢ ꓟꓬꓱꓽ ꓔꓯ ꓥ ꓟꓲ ꓫꓸ ꓥ ꓟꓲ ꓗꓹ ꓛꓲ ꓥ ꓟꓲ ꓮꓸ ꓟꓬꓸ ꓕꓱ ꓡꓱ ꓐꓰ ꓣꓱꓽ ꓬꓰ ꓐ ꓡ ꓟ ꓥ ꓡꓳ ꓥ꓿ ꓖꓳ ꓡꓱ ꓠꓬꓲ ꓥꓪ ꓔꓯ ꓠꓲꓹ ꓠꓵ ꓢꓲ ꓥꓪ ꓐꓱ ꓶ ꓥꓪ ꓚꓲ ꓛꓬ ꓬꓲ ꓚꓲ ꓛꓬ ꓖꓳ ꓓꓱ ꓖꓶ ꓗꓷ ꓟ ꓪꓴ-ꓢ ꓬꓲ ꓮ ꓐꓲ ꓔꓯ ꓙꓵꓻ ꓟ ꓗꓪ ꓐꓰ ꓡꓰ ꓥꓪ ꓢꓯꓸ ꓔꓬ ꓟ ꓥ ꓡꓳ꓿ ꓖꓳ ꓟ ꓑꓶꓸ ꓓꓴ ꓮꓸ ꓫꓵ ꓥ ꓟꓲ ꓬꓰ ꓐ ꓡ ꓟ ꓫꓸ ꓙꓵ ꓓꓴ ꓮ ꓠꓬꓲ ꓛꓲ ꓔꓯ ꓥ ꓟꓲ ꓬꓲ ꓣꓱꓽ ꓬꓰ ꓐ ꓡ ꓟ ꓠꓬ ꓢꓲ ꓒꓽ ꓬꓰ-ꓢꓴ ꓬꓲ ꓠꓯꓸꓼ ꓗꓪ ꓢꓯꓸ ꓔꓬ ꓟ ꓑꓶꓸ ꓓꓴ ꓥ ꓡꓳ ꓐꓯ ꓡꓳ꓿ ꓖꓳ ꓡꓱ ꓠꓬꓲ ꓬꓲ ꓠꓬ ꓡꓯꓼ ꓐꓳ ꓔꓶꓸ ꓓꓴ ꓗꓪ ꓕꓯꓼ ꓔꓶꓸ ꓗꓪ ꓞꓳ ꓡꓱ ꓮꓽ ꓠꓱ ꓟ ꓙꓲ-ꓢꓴ ꓢꓲ ꓤ ꓐꓴ ꓔꓯ ꓢꓰꓼ ꓠꓲꓹ ꓫꓵˍ ꓟ ꓥ ꓟꓽ ꓙꓲ ꓟ ꓬꓰ ꓠꓲꓹ ꓫꓵˍ ꓟ ꓕꓱ ꓟ ꓔꓯ ꓠꓬꓲ ꓬꓲ ꓠꓬ ꓮꓽ ꓙꓵ ꓕꓯꓼ ꓔꓶꓸ ꓗꓷ ꓢꓲ ꓠꓬꓲ ꓬꓰ-ꓢꓴ ꓬꓲ ꓠꓯꓸꓼ ꓗꓪ ꓢꓯꓸ ꓔꓬ ꓟ ꓑꓶꓸ ꓓꓴ ꓮ ꓘꓶ ꓛꓲ ꓫꓸ ꓥ ꓟꓲ ꓪꓴ-ꓢ ꓖꓶ ꓥꓳ ꓫꓱꓹ ꓥꓳ ꓔꓯ ꓠꓬꓲ ꓬꓰ ꓐ ꓡ ꓟ ꓥ ꓡꓳ ꓐꓰ ꓢꓲ ꓫꓬ ꓕꓳ ꓶ ꓗꓪ ꓟꓳꓸ ꓖꓶ ꓔ ꓟ ꓔꓯ ꓡꓳꓸ ꓟꓳˍ ꓡꓳ꓿ ꓖꓶ ꓠꓬꓲ ꓝꓲ ꓕꓲ ꓧꓪ 5 ꓕꓱ ꓟ ꓖ-ꓡ-ꓕꓲ 5 ꓕꓱ ꓟ 51 ꓝꓲꓸ ꓗꓪ ꓠꓬ ꓮ ꓡꓲ ꓐꓳ ꓔ ꓡꓳ ꓐꓯ ꓠꓬ ꓬꓰ ꓠ ꓗꓹ ꓟ ꓟꓲꓽ ꓐꓬꓱꓼ ꓘꓶꓽ ꓟꓸ ꓖꓶ ꓔ ꓡꓳ꓿ ꓬꓰ ꓠ ꓗꓹ ꓟ ꓟꓲꓽ ꓐꓬꓱꓼ ꓘꓶꓽ ꓟꓸ ꓖꓶ ꓔ ꓡꓳ꓿ ꓮ ꓡꓲ ꓫꓵꓽ ꓬꓰ ꓠ ꓗꓹ ꓐꓯ ꓕꓯ ꓠꓬ ꓟꓴꓽ ꓗꓪ ꓗꓴꓷꓼ ꓗꓪ ꓓꓵꓽ ꓙꓰ ꓓꓻˍ ꓟ ꓬꓰ ꓠ ꓗꓹ ꓟ ꓟꓲꓽ ꓐꓬꓱꓼ ꓘꓶꓽ ꓠꓬ 23 ꓝꓲꓸ ꓗꓪ꓾ 5 ꓕꓱ 23 ꓝꓲꓸ ꓗꓪ ꓠꓴꓽ ꓠꓲꓹ 5 ꓕꓱ ꓠꓲꓹ 22 ꓝꓲꓸ ꓗꓪ ꓖꓳ ꓡꓱ ꓥ ꓟꓲ ꓢꓲꓽ ꓫꓬ ꓟ ꓦ ꓓꓱꓼˍ ꓟ ꓢꓲ ꓢꓲ ꓠꓬ ꓠꓲꓹ ꓠꓵˍ ꓟ ꓗꓹ ꓛꓲˍ ꓟ ꓢꓲ ꓡꓲˍ ꓟ ꓠꓲꓹ ꓟ ꓫꓵˍ ꓟ ꓙꓽ ꓗꓳˍ ꓟ ꓙꓲˍ ꓟ ꓦ ꓡꓱ ꓐꓳˍ ꓟ ꓠꓴꓽ ꓠꓲꓹ ꓚꓲ ꓛꓬ ꓔꓯ ꓙꓵꓽ ꓗꓪ ꓟ ꓢꓲꓽ ꓫꓬ ꓟ ꓦ ꓢꓲ ꓢꓲ ꓗꓴꓸ ꓢꓲ ꓥ ꓡꓳ꓿ ꓠꓲꓹ ꓠꓴˍ ꓟ ꓥ ꓗꓹ ꓛꓲˍ ꓟ ꓥ ꓠꓲꓹ ꓠꓵˍ ꓟ ꓙꓻ ꓡꓯꓽ ꓘꓳˍ ꓟ ꓗꓪ ꓠꓬꓲ ꓥ ꓢꓴ ꓐꓰ ꓠꓬꓲ ꓧꓳꓹ ꓡꓯꓽ ꓘꓳˍ ꓟ ꓥ ꓖ ꓖꓶ ꓐ ꓡ ꓟ ꓕꓱ ꓡꓱ ꓫꓵꓽ ꓥ ꓚꓲ ꓛꓬ ꓔꓯ ꓙꓵꓽ ꓘꓳˍ ꓟ ꓕꓱ ꓡꓱ ꓫꓵꓽ ꓥ ꓠꓲꓹ ꓟ ꓠꓴˍ ꓟ ꓦ ꓡꓱ ꓐꓳˍ ꓟ ꓮꓸ ꓫꓵ ꓗꓪ ꓟꓲ ꓦ ꓡꓱ ꓐꓳˍ ꓟ ꓡ ꓞꓳ ꓒꓬꓱꓼ ꓠꓹ ꓟ ꓕꓱ ꓡꓱ ꓗꓴꓸ ꓫꓵꓽ ꓙꓳˍ ꓡꓳ꓿ ꓖꓳ ꓡꓱ ꓠꓬꓲ ꓗꓴꓸ ꓫꓵꓽ ꓕꓱ ꓟ ꓔꓯ ꓠꓬ ꓣꓳ ꓠꓲꓹ ꓟ ꓠꓯꓸꓼ ꓗꓪ ꓠꓬꓲ ꓬꓲ ꓢꓶꓽ ꓓꓱꓼ ꓡ ꓝꓲ ꓠ ꓗꓹ ꓡꓳ꓿ ꓟꓬ ꓠꓬꓲ ꓟꓬ ꓠꓬꓲ ꓓꓱꓼ ꓡ ꓠ ꓗꓹ ꓟ ꓙ ꓖꓴ ꓔꓯ ꓠꓬꓲ ꓟꓳꓸ ꓖꓶ ꓔ ꓡꓳ꓿ ꓥ ꓕꓱ ꓟ ꓠꓬ ꓬꓰ ꓠ ꓗꓹ ꓟ ꓣꓳ ꓟ ꓠꓲꓹ ꓠꓵ ꓐ ꓡ ꓟꓲ ꓠꓲꓹ ꓠꓵ ꓠ ꓗꓹ ꓡꓳ꓿ ꓥ ꓜꓲꓽ ꓟ ꓘꓴ ꓥ ꓟꓲ ꓜꓲꓽ ꓠ ꓗꓹ ꓡꓳ꓿ ꓟ ꓗꓹ ꓛꓲ ꓐ ꓡ ꓟꓲ ꓗꓹ ꓛꓲ ꓠ ꓗꓹ ꓡꓳ꓿ ꓟ ꓠꓲꓹ ꓠꓵ ꓐ ꓡ ꓟꓲ ꓠꓲꓹ ꓠꓵ ꓐ ꓡ ꓠ ꓛꓲ ꓣꓳ ꓢꓯꓼ ꓕꓵꓼ ꓠ ꓗꓹ ꓟ ꓕꓱ ꓟ ꓠꓬ ꓬꓰ ꓠ ꓗꓹ ꓟ ꓟꓲꓽ ꓐꓲ ꓘꓶ ꓥ ꓐꓷ꓿ ꓖꓳ ꓟ ꓑꓶꓸ ꓓꓴ ꓙꓲˍ ꓡꓳ ꓐꓯˍ ꓟ ꓔꓯ ꓣꓳ ꓢꓯꓸ ꓥꓳ꓿ ꓕꓱ ꓟꓬ ꓫꓵꓽ ꓟ ꓠꓬ ꓗꓴꓸ ꓢꓲꓽ ꓕꓱ ꓟ ꓠꓬ ꓣꓳ ꓟꓽ ꓓꓱꓼ ꓟꓽ ꓓ ꓙꓲˍ ꓡꓳ ꓐꓯˍ ꓟ ꓣꓳ ꓢꓯꓸ ꓥꓳ꓿ ꓖꓳ ꓟ ꓑꓶꓸ ꓓꓴ ꓠꓬ ꓙꓲˍ ꓟ ꓕꓱ ꓟ ꓔꓯ ꓣꓳ ꓟꓽ ꓬꓰ ꓐꓷˍ ꓕꓯ ꓠꓬ ꓣꓳ ꓐꓱ ꓶ ꓝꓴꓲ꓿ ꓖꓳ ꓟ ꓑꓶꓸ ꓓꓴ ꓣꓳ-ꓟ ꓕꓳ ꓶ 6 ꓕꓱ 23 ꓝꓲ ꓗꓪ ꓝꓴꓲ ꓐꓯˍ ꓟ ꓠꓬ ꓫꓵꓻˍ ꓟ ꓥ ꓡꓳ꓿ ꓝꓴꓲ ꓪꓽ ꓒꓵꓽ ꓠꓬ ꓫꓵꓻˍ ꓟ ꓥ ꓡꓳ꓿ ꓖꓳ ꓟ ꓑꓶꓸ ꓓꓴ ꓠꓬ ꓠꓬꓲꓸ ꓠꓬꓲ ꓣꓳ ꓬꓰ ꓠ ꓗꓹ ꓟ ꓢꓲ ꓢꓲ ꓠꓬꓲ ꓟꓽ ꓬꓰ ꓐꓷˍ ꓕꓯ ꓝꓴꓲ꓾ ꓝꓴꓲ ꓪꓽ ꓒꓵꓽ ꓠꓬ ꓫꓵꓻˍ ꓟ ꓥ ꓡꓳ꓿ ꓖꓳ ꓡꓱ ꓠꓬꓲ ꓠꓬꓲꓸ ꓠꓬꓲ ꓣꓳ ꓠꓬ ꓢꓲ ꓒꓽ ꓬꓰ-ꓢꓴ ꓡꓰ ꓣꓳ ꓐꓱ ꓶ ꓫꓵꓻ ꓙ ꓗꓷ ꓟ ꓑꓶꓸ ꓓꓴ ꓣꓳ ꓠꓬ ꓪꓴ-ꓢ ꓐꓰ ꓧꓳꓹ ꓡꓰ ꓖꓴ ꓗꓸ ꓠꓯ ꓟꓽ ꓥ ꓟ ꓟꓽ ꓜꓳꓽ ꓟ ꓥ ꓟ ꓔꓯ ꓠꓬꓲ ꓣꓳ ꓠꓬ ꓡꓯꓼ ꓐꓳ ꓔꓶꓸ ꓓꓴ ꓗꓪ ꓕꓯꓼ ꓔꓶꓸ ꓖꓶ ꓢꓲ ꓠꓬꓲ ꓜꓳꓽˍ ꓟ ꓥ ꓟ ꓢꓲꓽ ꓫꓬ ꓟ ꓦ ꓢꓲ ꓢꓲ ꓗꓴꓸ ꓢꓲ ꓟ ꓕꓱ ꓟ ꓠꓬ ꓣꓳ ꓠꓯꓸꓼ ꓗꓪ ꓓꓱꓼ ꓓꓳ ꓡ ꓢꓲ ꓠꓬꓲ ꓪꓴ-ꓢ ꓟꓲ ꓮꓽ ꓟꓬꓹ ꓬꓰ ꓢꓲ ꓠꓬꓲ ꓪꓴ-ꓢ ꓗꓴꓷꓼ ꓗꓪ ꓓꓵꓽ ꓙꓰ ꓐ ꓡ ꓟ ꓬꓲ ꓤ ꓬꓲ ꓠꓱ ꓒꓬꓱꓼ ꓡ ꓠꓹ ꓟ ꓐꓱ ꓶ ꓝꓴꓲ ꓕꓱ ꓟ ꓠꓬ ꓥ ꓪ ꓜꓲ ꓪ ꓜꓲ ꓪꓴꓽ ꓡ ꓟ ꓟꓽ ꓥ ꓥ ꓐꓰ ꓝꓴꓲ ꓕꓱ ꓟ ꓠꓬ ꓒꓲꓼ ꓬꓰ ꓢꓲ ꓠꓬꓲ ꓡꓯꓼ ꓐꓳ ꓔꓶꓸ ꓓꓴ ꓗꓪ ꓕꓯꓼ ꓔꓶꓸ ꓗꓷ ꓟ ꓑꓶꓸ ꓓꓴ ꓒꓲꓼ ꓬꓰ ꓢꓲ ꓠꓬꓲ ꓥ ꓢꓲ ꓢꓲ ꓗꓴ ꓢꓲ ꓢꓲ ꓫꓬ ꓟ ꓦ ꓬꓲ ꓢꓲ ꓗꓴ ꓢꓲ ꓕꓱ ꓟ ꓗꓪ ꓐꓰ ꓪꓴ-ꓢ ꓐꓰ ꓧꓳꓹ ꓡꓰ ꓟ ꓗꓪ ꓐꓰ ꓟꓴꓽ ꓗꓪ ꓗꓴꓷꓼ ꓗꓪ ꓪꓳꓽ ꓡꓯꓸ ꓡꓯ ꓓꓵꓽ ꓙꓰ ꓢꓳ ꓒꓲꓼ ꓡ ꓝꓲ ꓡꓯ ꓐꓰ ꓮꓽ ꓙꓵ ꓢꓴ ꓟ ꓕꓯꓽ ꓢꓲ ꓗꓪ ꓪꓴ-ꓢ ꓡꓰ ꓣꓳ ꓥꓳ ꓙꓱꓽ ꓖꓶˍ ꓟ ꓘꓳ ꓣꓴ ꓟꓴ ꓝꓲ